ꓧꓪ ꓧꓪ ꓕꓱ ꓕꓲ ꓙꓵꓹ ꓫꓸ ꓢꓴ ꓟꓶ ꓢꓴˍ ꓐꓰ ꓫꓸ ꓕꓱˍ ꓟ ꓙꓵꓽ ꓗꓪ ꓠꓬ ꓒꓲ ꓢꓲ ꓐꓯˍ ꓟ ꓢꓲ ꓡꓲ ꓚꓱꓹ ꓔꓯ ꓟꓳꓸ ꓐꓯ ꓟꓸ ꓖꓶ ꓓꓴ ꓥꓳ꓿ ꓒꓲ ꓢꓲ ꓐꓯˍ ꓟ ꓢꓲ ꓡꓲ ꓚꓱꓹ ꓠꓬ ꓞꓳ ꓤ ꓮꓽ ꓙꓵ ꓥꓳ ꓡꓳꓸ ꓔ ꓟ ꓕꓲ ꓫꓵꓽ ꓥ ꓡꓳ꓿ ꓖꓳ ꓡꓱ ꓥ ꓟꓲ ꓕꓱ ꓟ ꓔꓯ ꓬꓲ ꓟꓸ ꓟꓲ ꓚꓵ ꓚꓵ ꓢꓷꓸ ꓔ ꓟ ꓟꓽ ꓙꓳ꓿ ꓢꓲ ꓡꓲ ꓟ ꓔꓯ ꓢꓲꓽ ꓕꓵꓼ ꓔꓬ ꓥ ꓟꓲ ꓔꓱꓹ ꓚꓵˍ ꓟ ꓢꓲ ꓡꓲ ꓔꓯ ꓟꓽ ꓪꓺˍ ꓟ ꓙꓳˍ ꓡꓳ꓿ ꓞꓳ ꓤ ꓮꓽ ꓙꓵ ꓠꓬ ꓚꓲꓸ ꓛꓬ ꓟꓳꓻˍ ꓟ ꓡꓰ ꓐꓰ ꓚꓲꓸ ꓛꓬ ꓙꓲ ꓔꓬ ꓟ ꓡꓰ ꓐꓰ ꓢꓲ ꓡꓲ ꓟ ꓑꓯꓹ ꓟꓶ ꓠꓹ ꓟ ꓢꓯꓼ ꓕꓵꓼ ꓔꓬ ꓟ ꓥ ꓡꓳ꓿ ꓖꓳ ꓡꓱ ꓚꓲꓸ ꓛꓬ ꓢꓷꓸ ꓔ ꓟ ꓡꓰ ꓐꓰ ꓚꓲꓸ ꓛꓬ ꓟꓳꓻˍ ꓟ ꓡꓰ ꓐꓰ ꓚꓲꓸ ꓛꓬ ꓙꓲ ꓔꓬ ꓟ ꓡꓰ ꓐꓰ ꓢꓲ ꓡꓲ ꓟ ꓪ ꓠꓹ ꓟ ꓢꓯꓼ ꓕꓵꓼˍ ꓕꓯ ꓫꓵꓽ ꓪꓴ ꓢꓲ ꓛꓲ ꓮꓽ ꓟꓬꓹ ꓔꓳꓹ ꓜꓳꓽ ꓡ ꓟ ꓙꓳˍ ꓡꓳ꓿ ꓕꓲ ꓐꓱ ꓟꓽ ꓙꓲˍ ꓟ ꓗꓴꓷꓼ ꓙꓲꓽ ꓢꓴ ꓐꓴ ꓙꓲˍ ꓟ ꓗꓴꓷꓼ ꓗꓪ ꓠꓬ ꓞꓳ ꓤ ꓔꓯ ꓠꓬꓲꓸ ꓔ ꓟ ꓗꓴꓷꓼ ꓙꓲꓽ ꓢꓴ ꓐꓴ ꓙꓲˍ ꓟ ꓗꓴꓷꓼ ꓗꓪ ꓠꓬ ꓢꓲ ꓡꓲ ꓟ ꓔꓯ ꓚꓲꓸ ꓛꓬ ꓟꓳꓻˍ ꓟ ꓡꓰ ꓐꓰ ꓕꓲ ꓡꓰ ꓒꓬꓱꓼ ꓠꓲꓹ ꓫꓵˍ ꓡꓳ꓿ ꓕꓱ ꓡꓰ ꓚꓲꓸ ꓛꓬ ꓟꓳꓻˍ ꓟ ꓡꓰ ꓐꓰ ꓟꓽ ꓟꓳꓻ ꓢꓴ ꓔꓯ ꓠꓬ ꓚꓳꓽ ꓔ ꓟ ꓫꓸ ꓙꓵˍ ꓟ ꓠꓬꓲꓸ ꓔ ꓟ ꓗꓴꓷꓼ ꓟꓬꓱꓽ ꓔꓯ ꓬꓰˍ ꓟ ꓑ ꓔꓲ ꓐꓴ ꓬꓲ ꓜꓴꓻ ꓬꓲ ꓟꓯꓼ ꓔꓯ ꓚꓳꓽ ꓔ ꓟ ꓣꓴ ꓢꓲ ꓐꓱ ꓓꓴꓽ ꓘꓴꓽ ꓗꓪ ꓡꓴꓽˍ ꓟ ꓢꓰꓼˍ ꓟ ꓕꓱ ꓡꓱ ꓬꓰˍ ꓡꓳ꓿ ꓕꓱ ꓡꓱ ꓬꓰˍ ꓟ ꓠꓬ ꓢꓲ ꓡꓲ ꓟ ꓔꓯ ꓡꓳꓸ ꓙ ꓑꓳꓽ ꓙ ꓔ ꓙ ꓖꓶˍ ꓟ ꓢꓲ ꓡꓲ ꓟ ꓔꓯ ꓗꓽ ꓕꓸ ꓙ ꓖꓶˍ ꓟ ꓐꓰ ꓕꓱ ꓡꓱ ꓐꓯ ꓔꓬ ꓡꓳ꓿ ꓚꓲꓸ ꓛꓬ ꓟꓳꓻˍ ꓟ ꓚꓲꓸ ꓛꓬ ꓘꓳꓹ ꓣꓴˍ ꓟ ꓚꓲꓸ ꓛꓬ ꓙꓲ ꓔꓬ ꓟ ꓚꓱꓹˍ ꓐꓰ ꓟꓽ ꓪꓽ ꓡꓯꓽ ꓘꓳ ꓟꓽ ꓫꓱꓹ ꓡꓯꓽ ꓘꓳ ꓢꓴ ꓔꓯ ꓠꓬ ꓟꓽ ꓠꓲꓹ ꓫꓵ꓿ ꓚꓲꓸ ꓛꓬ ꓠꓲꓹ ꓡꓶꓽˍ ꓐꓰ ꓟꓽ ꓪꓽ ꓢꓴ ꓬꓰˍ ꓟ ꓟꓬꓱꓽ ꓥ ꓕ ꓑꓳꓸ ꓔꓯ ꓠꓬ ꓢꓲ ꓡꓲ ꓟ ꓔꓯ ꓐꓬ ꓡꓰ ꓝꓲ ꓢꓴ ꓑ ꓫꓬꓼ ꓙꓲ ꓖꓴ ꓙꓳˍ ꓟ ꓔꓯ ꓐꓬ ꓡꓰ ꓝꓲ ꓢꓴ ꓕꓱ ꓡꓱ ꓐꓯ ꓢꓲ ꓣꓴˍ ꓟ ꓫꓸ ꓙꓵˍ ꓟ ꓬꓰˍ ꓡꓳ꓿ ꓚꓲꓸ ꓛꓬ ꓠꓲꓹ ꓡꓶꓽ ꓔꓯ ꓟꓽ ꓘꓳꓹ ꓣꓴ ꓢꓴ ꓠꓬ ꓢꓲ ꓡꓲ ꓟ ꓔꓯ ꓟꓽ ꓠꓲꓹ ꓫꓵ ꓢꓴ ꓐꓰ ꓕꓱ ꓡꓱ ꓮ ꓕꓯꓽ ꓥ ꓟꓲ ꓐꓯ ꓔꓬ ꓡꓳ꓿ ꓖꓳ ꓟ ꓑꓳꓸ ꓓꓴ ꓠꓲ ꓟꓽ ꓙꓲˍ ꓟ ꓙꓲ-ꓢꓴ ꓢꓲꓽ ꓒ ꓑ ꓫꓬꓼ ꓔꓯ ꓠꓬꓲꓸ ꓔ ꓟ ꓙꓲ-ꓢꓴ ꓢꓲꓽ ꓒ ꓐꓴ ꓐꓱ ꓶ ꓢꓲ ꓡꓲ ꓟ ꓐꓯˍ ꓟ ꓠꓬ ꓑ ꓫꓬꓼ ꓐꓴ ꓔꓯ ꓙꓳꓺ ꓠ ꓠꓬꓲꓸ ꓔ ꓟ ꓚꓳꓹ ꓔ ꓟ ꓕꓱ ꓟ ꓓꓰꓽ ꓢꓲ ꓔꓱꓹ ꓚꓵˍ ꓟ ꓢꓲ ꓡꓲ ꓟ ꓕꓱ ꓡꓱ ꓓꓵꓽ ꓙꓽˍ ꓡꓳ꓿ ꓖꓳ ꓟ ꓑꓳꓸ ꓓꓴ ꓠꓲ ꓚꓵ ꓚꓵ ꓔꓱꓹ ꓚꓵˍ ꓟ ꓢꓲ ꓡꓲ ꓟ ꓐꓰ ꓬꓲ ꓪꓽ ꓓꓵꓽ ꓙꓽˍ ꓟ ꓠꓬ ꓬꓲ ꓪꓽ ꓠꓲꓹ ꓡꓶꓽ ꓠꓬ ꓟꓽ ꓪꓽ ꓡꓯꓽ ꓘꓳ ꓟꓽ ꓫꓱꓹ ꓡꓯꓽ ꓘꓳˍ ꓐꓷ꓿ ꓘꓴ ꓞꓳ ꓗꓪ ꓚꓳ ꓟꓸ ꓖꓶ ꓡ ꓟ ꓔꓱꓹ ꓚꓵˍ ꓟ ꓢꓲ ꓡꓲ ꓟ ꓔꓯ ꓮ ꓕꓯꓽ ꓥ ꓟꓲ ꓟꓸ ꓖꓶ ꓔꓬ ꓡꓳ꓿ ꓕꓲ ꓒ ꓪꓸ ꓔꓲ ꓒꓳ-ꓡꓳ ꓛꓳꓼ ꓡꓰ ꓟꓴꓽ ꓗꓳꓹ ꓓꓵ ꓓꓵ ꓢꓲ ꓡꓲ ꓟ ꓦꓬꓼ ꓠꓬꓲ ꓗꓪ ꓐꓳ ꓛꓲ ꓩꓴ ꓡ ꓟ ꓕꓶꓽ ꓗꓪ ꓠꓬ ꓢꓲ ꓡꓲ ꓐꓯˍ ꓟ ꓠꓬ ꓥꓪ ꓠꓴꓽ ꓠꓬ ꓞꓳ ꓡꓰꓳ ꓐꓯ ꓢꓲ ꓡꓽ ꓛꓴꓸ ꓔꓯ ꓡꓰ ꓙꓱˍ ꓟ ꓟꓽ ꓥ꓿ ꓒꓳꓹ ꓔꓴ ꓟꓽ ꓐ ꓡ ꓠ ꓯꓸ ꓓꓰꓽ ꓢꓲ ꓗꓪ ꓚꓳꓸ ꓠꓲ ꓙꓵꓽ ꓪ ꓔꓯ ꓣꓱꓽˍ ꓟ ꓥ ꓟꓲ ꓟꓽ ꓥ꓿ ꓚꓲꓸ ꓛꓬ ꓠꓲꓹ ꓡꓶꓽ ꓔꓯ ꓟꓸ ꓖꓶ ꓟꓽ ꓐ ꓡ ꓠ ꓗꓪ ꓛꓲ ꓚꓳꓽ ꓔ ꓟ ꓥ ꓟꓲ ꓟꓽ ꓥ꓿ ꓗꓳ ꓡꓰ ꓚꓳꓽ ꓢꓲ ꓠꓲ ꓢꓲ ꓡꓲ ꓟ ꓗꓷ ꓡꓰ ꓝꓲˍ ꓟ ꓖꓳ ꓟ ꓥ ꓟꓲ ꓟꓽ ꓥ꓿ ꓑ ꓔꓲ ꓠꓬꓲꓽ ꓟ ꓢꓰꓼ ꓡꓯꓽ ꓘꓳ ꓓꓶꓽ ꓡꓯꓽ ꓘꓳ ꓢꓷ ꓠꓬꓲꓽ ꓛꓱꓽ ꓠꓬꓲꓽ ꓙ ꓕꓲ ꓡꓲꓹ ꓗꓷ ꓡꓰ ꓠ ꓬꓲˍ ꓟ ꓥ ꓟꓲ ꓢꓲ ꓡꓲ ꓟ ꓟꓽ ꓥ ꓐꓰ ꓕꓱ ꓡꓱ ꓐꓯˍ ꓡꓳ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿